RVA ꓡꓲ-ꓢꓴ ꓢꓰ ꓡꓰ ꓠ ꓡꓳꓸ ꓢꓲ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ ꓧꓶꓽ ꓗꓴꓷꓼ ꓗꓪ ꓙꓲ-ꓢꓴ ꓬꓲ ꓔꓲ ꓒ ꓜꓴ ꓐꓴ ꓪꓴ-ꓢ ꓶꓼ ꓓꓳ ꓫꓱꓹ ꓓꓳ ꓚ ꓟ ꓚꓱꓹ ꓔꓯ ꓚ ꓟꓸ ꓖꓶ ꓓꓴ ꓥꓳ꓿ ꓢꓲꓽ ꓫꓬ ꓢꓴ ꓩ-ꓣ-ꓢꓲ ꓜꓰ-ꓪꓲ-ꓬ ꓪꓴ-ꓢ ꓟꓲꓽ ꓟꓯꓻ ꓠꓹ ꓟ ꓐꓱ ꓶ ꓧꓶꓽ ꓗꓴꓷꓼ ꓗꓪ ꓙꓰˍ ꓥ ꓟꓲ ꓧꓶꓽ ꓗꓴꓷꓼ ꓗꓪ ꓟꓽ ꓛꓵ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓩ-ꓣ-ꓢꓲ ꓜꓰ-ꓪꓲ-ꓬ ꓬꓲ ꓛꓵ ꓧꓶꓽ ꓗꓴꓷꓼ ꓗꓪ ꓪꓴ-ꓢ ꓟꓲꓽ ꓟꓯꓻ ꓠꓹ ꓟ ꓐꓱ ꓶ ꓙꓲ-ꓢꓴ ꓬꓲ ꓔꓲ ꓒ ꓕꓲ ꓣꓳ ꓥ ꓟ ꓔꓲ ꓒ ꓟ-ꓕꓲ-ꓳ ꓣꓲ-ꓛꓲ ꓠꓬ ꓧꓶꓽ ꓗꓴꓷꓼ ꓗꓪ ꓪꓴ-ꓢ ꓟꓲꓽ ꓟꓯꓻ ꓠꓹ ꓟ ꓐꓱ ꓶ ꓙꓵꓽ ꓪ ꓖꓶ ꓗꓷ ꓟ ꓟꓲ ꓥ ꓡꓳ꓿ AD 1578 ꓘꓳꓼ ꓕꓯ ꓑꓳ-ꓓꓴ-ꓗꓲ ꓶꓻ ꓡꓯꓼ ꓬꓰ ꓜꓴ ꓠꓬ ꓧꓶꓽ ꓗꓴꓷꓼ ꓗꓪ ꓙꓰ ꓠꓹ ꓟ ꓐꓱ ꓶ ꓧꓶꓽ ꓙꓵꓽ ꓪ ꓙꓳ ꓢꓴ ꓐꓴ ꓡꓰ ꓙꓵꓽ ꓪ ꓖꓶ ꓗꓷ ꓟ ꓟꓲ ꓥ ꓡꓳ꓿ ꓖꓳ ꓕꓲ ꓙꓵꓹ ꓗꓪ ꓔꓲ ꓒ ꓣꓲ-ꓛꓲ ꓥ ꓟꓲ ꓑꓳ-ꓓꓴ-ꓗꓲ ꓶꓻ ꓡꓯꓼ ꓬꓰ ꓒ ꓜꓴˍ ꓐꓰ ꓕꓲ ꓪꓺꓼ ꓧꓶꓽ ꓗꓴꓷꓼ ꓗꓪ ꓙꓰ ꓗꓷ ꓟ ꓟꓲ ꓥ ꓡꓳ꓿ ꓧꓶꓽ ꓞꓳ ꓫꓵꓽ ꓐꓴ ꓐꓱ ꓶ ꓪꓴ-ꓢ ꓟꓲꓽ ꓬꓰ ꓠꓹ ꓟ ꓪꓴ-ꓢ ꓐꓯ ꓘꓶꓽ ꓚ ꓟꓸ ꓖꓶ ꓠꓹ ꓟ ꓐꓱ ꓶ ꓮꓽ ꓘꓶꓸ ꓛꓲ ꓙꓲˍ ꓟ ꓚꓱꓹ ꓠꓬ ꓬꓲ ꓪꓽ ꓡꓲ ꓒꓲ ꓘꓴꓽ ꓗꓪ ꓓꓴꓽ ꓡꓰ ꓢꓲ ꓠꓬꓲ ꓪꓴ-ꓢ ꓟꓲꓽ ꓬꓰ ꓠꓹ ꓟ ꓠꓬ ꓮꓽ ꓘꓶꓸ ꓛꓲ ꓙꓲˍ ꓟ ꓚꓱꓹ ꓥ ꓡꓳ꓿ ꓖꓳ ꓡꓱ ꓥ ꓟ ꓪꓴꓸ ꓠꓬꓲ ꓔꓲ ꓒ ꓣꓲ-ꓛꓲ ꓠꓬ ꓧꓶꓽ ꓥꓳꓽ ꓔꓯ ꓓꓽ ꓪꓴꓸ ꓢꓳ ꓣꓴ ꓗꓷ ꓟ ꓟꓲ ꓥ ꓡꓳ꓿ ꓖꓳ ꓗꓸ ꓠꓯ ꓔꓲ ꓒ ꓣꓲ-ꓛꓲ ꓠꓬ The True Doctrine of God ꓔꓱꓹ ꓚꓵˍ ꓟ ꓪꓴ-ꓢ ꓐꓯ ꓘꓶꓽ ꓐꓲꓽ ꓟꓲꓽ ꓔ ꓟ ꓕꓳ ꓶ ꓔꓯ ꓧꓶꓽ ꓥꓳꓽ ꓗꓪ ꓐꓰ ꓒꓳꓹ ꓗꓷ ꓟ ꓟꓲ ꓥ ꓡꓳ꓿ ꓧꓶꓽ ꓞꓳ ꓫꓵꓽ ꓐꓴ ꓠꓬ ꓬꓲ ꓪꓽ ꓞꓳ ꓫꓵꓽ ꓡꓱꓸꓼ ꓬꓲ ꓙꓲ ꓟꓶ ꓫꓵ ꓫꓵ ꓔꓬ ꓗꓷ ꓟ ꓪꓴꓸ ꓠꓬꓲ ꓬꓲ ꓒꓳꓹ ꓒꓳꓹ ꓗꓪ ꓮꓽ ꓘꓶꓸ ꓛꓲ ꓪꓴꓽ ꓟꓴ ꓔꓬ ꓟ ꓟꓲ ꓥ ꓡꓳ꓿ ꓧꓶꓽ ꓞꓳ ꓫꓵꓽ ꓐꓴ ꓗꓳ ꓡꓳ ꓗꓪ ꓟꓲ ꓠꓯ ꓢꓷꓸ ꓠꓲꓹ ꓙꓳ ꓢꓴ ꓝꓮꓲ ꓟꓲ ꓠꓯ ꓢꓷꓸ ꓠꓲꓹ ꓕꓳ ꓶ ꓢꓷꓸ ꓢꓴ ꓮꓽ ꓟꓬꓹ ꓛꓲ ꓓꓻ ꓢꓴ ꓓꓻ ꓒ ꓓꓻ ꓟ ꓮꓽ ꓘꓶꓸ ꓛꓲ ꓔꓬ ꓟ ꓥ ꓡꓳ꓿ ꓧꓶꓽ ꓞꓳ ꓫꓵꓽ ꓐꓴ ꓮꓽ ꓘꓶꓸ ꓛꓲ ꓞꓳ ꓒꓴꓽ ꓔꓬ ꓟ ꓠꓬ ꓗꓳ-ꓩꓲ-ꓫꓬ ꓥ ꓡꓳ꓿ ꓧꓶꓽ ꓞꓳ ꓫꓵꓽ ꓐꓴ ꓐꓱ ꓶ ꓘꓳ-ꓩꓲ-ꓫꓬ ꓠꓬ ꓬꓲ ꓪꓽ ꓙꓵꓻ ꓠꓲꓹ ꓚꓱꓹ ꓟꓸ ꓒ ꓟꓲ ꓥ ꓡꓳ꓿ ꓔꓲ ꓒ ꓣꓲ-ꓛꓲ ꓠꓬ ꓧꓶꓽ ꓞꓳ ꓫꓵꓽ ꓐꓴ ꓟꓸ ꓒ ꓓꓽ ꓥ ꓟ ꓗꓳ-ꓩꓲ-ꓫꓬ ꓡꓰ ꓟꓸ ꓔ ꓟ ꓚꓱꓹ ꓔꓯ ꓢꓲ ꓒꓽ ꓬꓰ-ꓢꓴ ꓡꓰ ꓟꓸ ꓔ ꓟ ꓐꓰ ꓫꓱꓸ ꓡꓰ ꓧꓪꓹ ꓡꓳ ꓐꓰ ꓮꓽ ꓘꓶꓸ ꓛꓲ ꓢꓯꓼ ꓕꓴ ꓢꓲ ꓟꓸ ꓖꓶ ꓗꓷ ꓟ ꓟꓲ ꓥ ꓡꓳ꓿ ꓕꓱ ꓡꓱ ꓐꓰ ꓔꓲ ꓒ ꓣꓲ-ꓛꓲ ꓠꓬ AD 1611 ꓘꓳꓼ ꓕꓯ ꓧꓶꓽ ꓗꓴꓷꓼ ꓗꓪ ꓪꓴ-ꓢ ꓟꓲꓽ ꓟꓯꓻ ꓗꓷ ꓢꓲ ꓠꓬꓲ ꓢꓲ ꓒꓽ ꓠꓯꓸꓼ ꓗꓪ ꓬꓲꓼ ꓟꓶ ꓡꓰˍ ꓟ ꓟꓲ ꓥ ꓡꓳ꓿ ꓔꓲ ꓒ ꓣꓲ-ꓛꓲ ꓬꓲ ꓛꓵ ꓔꓲ ꓒ ꓙꓳ ꓮ-ꓓ-ꓟ ꓗꓪ ꓠꓬ ꓧꓶꓽ ꓗꓴꓷꓼ ꓗꓪ ꓪꓴ-ꓢ ꓟꓲꓽ ꓟꓯꓻ ꓝꓸ ꓠꓹ ꓟ ꓐꓱ ꓶ ꓙꓵꓽ ꓪ ꓖꓶ ꓗꓷ ꓟ ꓟꓲ ꓥ ꓡꓳ꓿ ꓔꓲ ꓒ ꓙꓳ ꓮ-ꓓ ꓠꓬ ꓓꓴꓽ ꓙꓽ ꓢꓪꓽ ꓠꓬ ꓟ ꓢꓷꓸ ꓠꓲ ꓟꓯ-ꓔ-ꓟꓯ-ꓔꓲ ꓢꓷꓸ ꓠꓲ ꓔꓯ ꓮꓽ ꓘꓶꓸ ꓛꓲ ꓓꓻ ꓢꓴ ꓕꓲ ꓣꓳ ꓥ ꓡꓳ꓿ ꓔꓲ ꓒ ꓓꓽ ꓠꓬ ꓧꓶꓽ ꓙꓲꓽ ꓪꓽ ꓙꓳ ꓢꓴ ꓐꓴˍ ꓐꓰ ꓧꓶꓽ ꓢꓷꓸ ꓠꓲꓹ ꓙꓳ ꓢꓴ ꓐꓴ ꓢꓪꓽ ꓠꓬꓲ ꓟꓽ ꓗꓴꓸ ꓟ ꓟꓽ ꓓꓻˍ ꓟ ꓚꓱꓹ ꓔꓯ ꓓꓻ ꓢꓴ ꓐꓯ ꓟꓸ ꓖꓶ ꓢꓴ ꓕꓲ ꓣꓳ ꓥ ꓡꓳ꓿ ꓖꓳ ꓗꓸ ꓠꓯ ꓧꓶꓽ ꓪꓸ ꓔꓲ ꓠꓬ ꓔꓲ ꓒ ꓙꓳ ꓮ-ꓓ ꓔꓯ ꓧꓶꓽ ꓪꓸ ꓔꓲ ꓠꓯꓸꓼ ꓗꓪ ꓟꓲꓽ ꓬꓰ ꓔꓬ ꓢꓴ ꓐꓴ ꓔꓯ ꓟꓲ ꓠꓯ ꓢꓷꓸ ꓠꓲꓹ ꓟꓸ ꓖꓶ ꓠꓹ ꓟ ꓐꓱ ꓙꓵꓽ ꓪ ꓖꓶ ꓗꓷ ꓟ ꓟꓲꓽ ꓥ ꓡꓳ꓿ ꓔꓲ ꓒ ꓙꓳ ꓮ-ꓓ ꓡꓰ ꓮꓽ ꓘꓶꓸ ꓢꓯꓼ ꓕꓴˍ ꓟ ꓪꓴꓸ ꓠꓬꓲ ꓧꓶꓽ ꓙꓵꓽ ꓪ ꓙꓳ ꓢꓴ ꓐꓴ ꓠꓯꓸꓼ ꓗꓪ ꓙꓲ-ꓢꓴ ꓢꓲ ꓤ ꓐꓴ ꓮꓽ ꓟꓬꓹ ꓛꓲ ꓠꓬ ꓙꓵꓽ ꓪ ꓙꓳ ꓢꓴ ꓒꓬꓱꓼ ꓡ ꓟ ꓟꓲꓽ ꓥ ꓡꓳ꓿ ꓕꓱ ꓡꓱ ꓐꓰ ꓔꓲ ꓒ ꓓꓽ ꓙꓳ ꓮ-ꓓ ꓟꓲ ꓠꓯ ꓗꓪ ꓐꓰ ꓧꓪꓽ ꓗꓳ ꓓꓵꓽ ꓡꓳ ꓬꓰ ꓗꓷ ꓗꓸ ꓠꓯ ꓧꓶꓽ ꓞꓳ ꓫꓵꓽ ꓐꓴ ꓠꓬ ꓮꓽ ꓘꓶꓸ ꓛꓲ ꓮ ꓕꓯ ꓥ ꓟꓲ ꓓꓴꓽ ꓙꓽˍ ꓟ ꓝꓮꓲ ꓮ ꓕꓯ ꓥ ꓟꓲ ꓟꓲ ꓓꓳꓽ ꓖꓶ ꓢꓴ ꓔꓲ ꓒ ꓓꓽ ꓕꓲ ꓪꓽ ꓒꓬꓱꓼ ꓡ ꓗꓷ ꓟ ꓟꓲꓽ ꓥ ꓡꓳ꓿ ꓔꓲ ꓒ ꓓꓽ ꓙꓳ ꓮ-ꓓ ꓠꓬ ꓧꓶꓽ ꓞꓳ ꓫꓵꓽ ꓐꓴ ꓐꓱ ꓶ ꓟꓲ ꓠꓯ ꓢꓷꓸ ꓠꓲꓹ ꓕꓳ ꓶ ꓮꓽ ꓟꓬꓹ ꓛꓲ ꓟꓸ ꓖꓶ ꓢꓴ ꓪꓴ-ꓢ ꓟꓲꓽ ꓟꓯꓻ ꓢꓴ ꓕꓲ ꓣꓳ ꓥ ꓡꓳ꓿ ꓛꓲ ꓡ ꓟ ꓕꓲ ꓛꓲ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿